ꓮꓽ ꓙꓵ ꓢꓴ ꓧꓪ ꓧꓪ꓾ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓕꓲ ꓧꓪꓹ ꓧꓪꓹ ꓠꓬꓲꓸ ꓠꓬꓲ ꓫꓵꓽ ꓦ ꓟ ꓫꓵꓽ ꓠꓬꓲꓸ 2026 ꓘꓳꓼ ꓠꓽ ꓠꓬꓲꓽ ꓠꓬꓲ ꓗꓪ ꓣꓳ ꓐꓴ ꓠ ꓡꓳꓸ ꓪ ꓠꓹ ꓟ ꓓ-ꓪꓵ ꓠꓬ ꓢꓲꓽ ꓫꓬ ꓕꓳ ꓶ ꓔꓱꓹ ꓕ ꓟ ꓚꓱꓹ ꓙꓵꓻ ꓠꓲꓹ ꓚꓱꓹ ꓒꓶꓻ ꓟ ꓐꓰ ꓠ ꓠꓬꓲ ꓟ ꓔꓯ ꓒꓳꓹ ꓟ ꓖꓶˍ ꓟ ꓚꓱꓹ ꓟꓴꓽ ꓖꓪ ꓡꓯꓼ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓ-ꓪꓵ ꓠꓬ ꓢꓲꓽ ꓫꓬ ꓕꓳ ꓶ ꓔꓱꓹ ꓕ ꓟ ꓚꓱꓹ ꓔꓯ ꓢꓲ-ꓢꓲ-ꓡꓲ-ꓬ ꓖꓳ ꓢꓲ ꓟꓲ ꓗꓪ ꓐꓰ ꓐꓯ ꓟꓸ ꓖꓶ ꓡ ꓥꓳ꓿ ꓬꓰ-ꓢꓴ ꓝꓲ ꓢꓴ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ꓾ ꓠꓬꓲꓸ ꓠꓬꓲ ꓗꓪ ꓣꓳ ꓢꓯꓼ ꓪꓽ ꓣꓳ ꓠ ꓔ ꓟ ꓢꓲꓽ ꓫꓬ ꓕꓳ ꓶ ꓝꓲ ꓠꓬ ꓟ-ꓕꓲ ꓕꓳ ꓶ 9 ꓕꓱ 32 ꓝꓲ ꓗꓪ ꓐꓰ 38 ꓝꓲ ꓗꓪ ꓞꓳ ꓥ ꓡꓳ꓿ ꓬꓲ ꓪꓽ ꓓꓳ ꓙꓰˍ ꓕꓯ ꓠꓲꓽ ꓜꓶꓽ ꓞꓹ ꓟ ꓞꓳ ꓟꓶ ꓕꓲ ꓣꓳ ꓔꓯ ꓬꓲ ꓪꓽ ꓡꓰ ꓬꓰ-ꓢꓴ ꓔꓬ ꓗꓪ ꓧꓳꓽ ꓡ ꓡꓳ꓿ ꓠꓲꓽ ꓔꓯ ꓖꓽ ꓓꓳ ꓗꓷ ꓠꓬ ꓞꓳ ꓟꓶ ꓠꓽ ꓫ ꓕꓱ ꓓꓳ ꓡ ꓠꓬꓲ ꓞꓳ ꓜꓴꓻ ꓠꓬ ꓓꓵꓽ ꓙꓽ ꓟꓶ ꓡꓰ ꓢꓲ ꓬꓲ-ꓢꓷ-ꓡꓰ ꓗꓳ ꓡꓳ ꓗꓪ ꓕꓱ ꓡꓱ ꓡꓳꓸ ꓫꓵꓽ ꓮ ꓕꓯˍ ꓟꓲ ꓟꓽ ꓟꓳꓻ ꓠꓬꓲ ꓐꓯ ꓡꓳ꓿ ꓖꓳ ꓡꓱ ꓥ ꓟꓲ ꓒ-ꓡꓲ-ꓢꓷ ꓐꓴ ꓠꓬ ꓬꓲ ꓠꓽ ꓠꓲꓽ ꓪ ꓔꓲ ꓢꓯꓼ ꓗꓪ ꓐꓰ ꓠꓲꓽ ꓗꓹ ꓟ ꓥ ꓡꓳ ꓐꓯ ꓡꓳ꓿ ꓬꓰ-ꓢꓴ ꓠꓬ ꓡꓳ ꓒꓱ ꓘꓹ ꓥ ꓕ ꓑꓳꓸ ꓗꓪ ꓞꓳ ꓙꓰ ꓢꓲ ꓬꓲ ꓪꓽ ꓜꓲꓼ ꓦꓲ ꓗꓪ ꓟꓸ ꓟꓲ ꓟꓸ ꓖꓶ ꓠꓬꓲ ꓪꓴ-ꓢ ꓗꓴꓷꓼ ꓶꓼ ꓓꓳ ꓫꓱꓹ ꓓꓳ ꓚ ꓟꓸ ꓖꓶ ꓠꓬꓲ ꓐꓰ ꓠꓻ ꓫꓵꓽ ꓠꓻ ꓙꓰ ꓠꓻ ꓢꓴ ꓮꓽ ꓙꓵ ꓔꓯ ꓫꓬꓹ ꓖꓶˍ ꓡꓳ꓿ ꓬꓰ-ꓢꓴ ꓠꓬ ꓞꓳ ꓜꓴꓻ ꓞꓳ ꓟꓯꓼ ꓔꓯ ꓟꓳꓻˍ ꓕꓯ ꓬꓲ ꓪꓽ ꓔꓯ ꓫꓱꓸ ꓤˍ ꓡꓳ꓿ ꓮ ꓡꓲꓳ ꓐꓯ ꓠꓬ ꓬꓲ ꓪꓽ ꓠꓽ ꓡꓳꓸ ꓢꓴ ꓟꓽ ꓚꓳ ꓟ ꓮ ꓣꓳˍ ꓡꓰ ꓐꓰ ꓗꓹ ꓢꓲ ꓬꓲꓻ ꓚ ꓔ ꓚ ꓢꓴ ꓟꓽ ꓚꓳ ꓟ ꓬꓲ ꓐꓰ ꓫꓸ ꓙꓵ ꓟꓶꓽ ꓙꓵˍ ꓟ ꓔꓳꓹ ꓜꓳꓽ ꓢꓴ ꓐꓴ ꓥ ꓡꓳ꓿ ꓖꓳ ꓕꓯ ꓬꓲ ꓠꓬ ꓬꓲ ꓛꓳꓽ ꓒꓯꓹ ꓐꓴ ꓔꓯ ꓶꓼ ꓫ ꓠꓯꓹ ꓟ ꓚ ꓪꓳ ꓡꓳꓸ ꓪꓳꓽ ꓠꓬ ꓮꓽ ꓘꓶꓸ ꓟꓬꓹ ꓟꓲ ꓠꓬꓲ ꓬꓲ ꓢꓴ ꓠꓽ ꓠꓲꓹ ꓡꓳ꓿ ꓖꓳ ꓡꓱ ꓠꓬꓲ ꓚ ꓫ ꓢꓲ ꓒꓽ ꓔꓯ ꓚ ꓫ ꓢꓴ ꓝꓲ ꓩꓴ ꓡ ꓠꓹ ꓟ ꓓꓰꓽ ꓐꓯ ꓡꓳ꓿ ꓮ ꓟꓶ ꓣꓱꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓗꓪ ꓐꓰ ꓥ ꓡꓳ꓿ ꓠꓲꓹ ꓠꓵ ꓟ ꓬꓲꓼ ꓤ ꓠꓬꓲ ꓤ ꓐꓴ꓾ ꓠꓬꓲꓸ ꓠꓬꓲ ꓟ ꓢꓲꓽ ꓫꓬ ꓕꓳ ꓶ ꓗꓪ ꓐꓰ ꓬꓰ-ꓢꓴ ꓝꓲ ꓢꓴ ꓠꓬ ꓬꓲ ꓠꓻ ꓫꓬꓹ ꓖꓶˍ ꓟ ꓫꓱꓸ ꓤ ꓟ ꓠꓲꓹ ꓟ ꓙꓳˍ ꓟ ꓪꓴ-ꓢ ꓬꓲ ꓶꓼ ꓓꓳ ꓫꓱꓹ ꓓꓳ ꓔꓯ ꓢꓷꓸ ꓙ ꓟꓳ ꓙ ꓢꓲ ꓟꓸ ꓟꓲ ꓚ ꓟꓸ ꓖꓶˍ ꓟ ꓟꓬꓱꓽ ꓬꓰ ꓠꓹ ꓟ ꓟꓬꓱꓽ ꓬꓰ ꓢꓴ ꓐꓴ ꓔꓯ ꓘꓴꓻ ꓔꓬ ꓡꓳ꓿ ꓣꓳ ꓕꓲ ꓣꓳ ꓡꓰ ꓕꓲ ꓣꓳ ꓗꓪ ꓬꓰ-ꓢꓴ ꓬꓲ ꓠꓻ ꓫꓬꓹ ꓖꓶˍ ꓟ ꓣꓱꓽ ꓞꓹ ꓡꓳ꓿ ꓠꓬꓽ ꓠꓬꓲ ꓠꓬ ꓦ ꓕꓲ ꓒꓳꓹ ꓗꓪ ꓙꓵꓽ ꓠꓲꓹ ꓢꓯꓼ ꓐꓽˍ ꓟ ꓗꓪ ꓢꓲ ꓒꓽ ꓬꓲ ꓠꓻ ꓫꓬꓹ ꓖꓶˍ ꓟ ꓔꓯ ꓣꓱꓽ ꓞꓹ ꓔꓬ ꓡꓳ꓿ ꓖꓳ ꓟ ꓐꓱ ꓶ ꓬꓰ-ꓢꓴ ꓢꓲ ꓒꓽ ꓡꓰ ꓣꓳ ꓔꓯ ꓘꓴꓻ ꓔꓬ ꓡꓳ꓿ ꓢꓲ ꓒꓽ ꓠꓬ ꓣꓳ ꓣꓱꓽ ꓞꓹ ꓔꓬ ꓟ ꓔꓯ ꓢꓷꓸˍ ꓟ ꓡꓰ ꓟꓽ ꓞꓲ ꓫꓴ ꓤ ꓠꓲꓹ ꓒ ꓐꓲ ꓐꓰ ꓣꓳ ꓔꓯ ꓘꓴꓻ ꓔꓬ ꓟ ꓥ ꓡꓳ꓿ ꓢꓲ ꓒꓽ ꓬꓰ-ꓢꓴ ꓡꓰ ꓶꓼ ꓫ ꓠꓯꓹ ꓟ ꓚ ꓪꓳ ꓡꓳꓸ ꓪꓳꓽ ꓠꓬ ꓮꓽ ꓘꓶꓸ ꓟꓬꓹ ꓟꓲ ꓟꓬꓱꓽ ꓬꓰ-ꓢꓴ ꓠꓽ ꓠꓲꓹ ꓡꓳ ꓐꓰ ꓐꓯ ꓡꓳ꓿ ꓚꓵ ꓚꓵ ꓢꓲ ꓒꓽ ꓬꓰ-ꓢꓴ ꓠꓬ ꓟꓲ ꓠꓯ ꓞꓳ ꓤ ꓐꓴ ꓗꓪ ꓒꓬꓱꓼ ꓔꓬ ꓟ ꓠꓻ ꓫꓵꓽ ꓠꓻ ꓙꓰ ꓐꓱ ꓶ꓾ ꓠꓲꓹ ꓫꓸ ꓟꓬ ꓫꓸ ꓓꓴ ꓐꓱ ꓶ꓾ ꓦꓲ ꓟꓶˍ ꓟ ꓐꓱ ꓶ꓾ ꓕꓲ ꓣꓳ ꓔꓱꓹ ꓒꓬꓱꓼ ꓔꓬ ꓟ ꓐꓱ ꓶ꓾ ꓠꓲꓹ ꓟ ꓓꓵꓽ ꓙꓽ ꓘꓶꓻ ꓡꓶꓽ ꓔꓬ ꓟ ꓐꓱ ꓶ꓾ ꓬꓲ ꓠꓬ ꓫꓱꓸ ꓤ ꓠꓲꓹ ꓒ ꓐꓲ ꓖꓶ ꓐ ꓡ ꓢꓴ ꓥ ꓡꓳ꓿ ꓕꓱ ꓕꓲ ꓑ ꓗꓪ ꓠꓬ ꓙꓵꓻ ꓠꓲꓹ ꓚꓱꓹ ꓒꓶꓻ ꓟ ꓚꓱꓹ ꓔꓯ ꓔꓲ ꓒ ꓓꓳꓸ ꓟꓲ ꓡꓲ ꓚ ꓟꓸ ꓖꓶ ꓡ ꓥꓳ꓿ ꓧꓪ ꓧꓪ ꓮꓽ ꓙꓵ ꓢꓴ ꓠꓬꓲ ꓠꓬꓲ ꓟꓴꓽ ꓗꓪ ꓗꓴꓷꓼ ꓗꓪ ꓔꓬ ꓟ ꓜꓲ ꓫꓬ ꓢꓴ ꓠꓬ ꓮꓸ ꓫꓵ ꓬꓲ ꓔꓯ ꓡ ꓐꓰ ꓠꓴ ꓪꓽ ꓢꓪꓸ ꓠꓬꓲ ꓗꓳꓸ ꓡ ꓮ ꓡꓲ ꓐꓰ ꓓꓵꓽ ꓙꓽ ꓔ ꓡ꓿ ꓠꓬꓲ ꓠꓬꓲ ꓘꓴ ꓜꓲ ꓞꓳ ꓙꓵꓻ ꓠꓲꓹ ꓒꓶꓻ ꓚꓱꓹ ꓗꓪ ꓐꓰ ꓕꓱ ꓡꓱ ꓐꓰ ꓐꓯ ꓟꓸ ꓖꓶ ꓔ ꓡꓳ꓿ ꓟꓴꓽ ꓗꓪ ꓗꓴꓷꓼ ꓗꓪ ꓞꓲ ꓬꓰ ꓟ ꓜꓲ ꓫꓬ ꓢꓴ ꓮꓽ ꓙꓵ ꓠꓬ ꓪꓴ-ꓢ ꓬꓲ ꓐꓬꓱꓼ ꓡꓱꓼ ꓡꓱ ꓟ ꓔꓯ ꓟꓳꓻ ꓪ ꓢꓷꓸ ꓠꓬꓲ ꓖꓳ ꓗꓪ ꓔ ꓓꓵꓽ ꓪ ꓡꓰ ꓕꓯ ꓠꓬ ꓐꓲ ꓜꓲꓼ ꓟ ꓥ ꓡꓳ꓿ ꓟꓲ ꓠꓯ ꓗꓪ ꓔꓬ ꓢꓴ ꓡ ꓞꓳ ꓠꓬ ꓕꓲ ꓙꓲꓽ ꓐꓲ ꓜꓲꓼ ꓥ ꓟꓲ ꓕꓲ ꓙꓲꓽ ꓞꓹ ꓓ ꓟ꓾ ꓮ ꓞꓯꓸ ꓥ ꓟꓲ ꓕꓲ ꓙꓲꓽ ꓞꓹ ꓓ ꓟ ꓔꓯ ꓣꓳ ꓢꓷꓸ ꓔ ꓥ ꓡꓳ꓿ ꓖꓳ ꓡꓱ ꓐꓯ ꓥ ꓟꓲ ꓟꓴꓽ ꓗꓪ ꓗꓴꓷꓼ ꓗꓪ ꓠꓬ ꓮꓸ ꓫꓵ ꓞꓹ ꓡꓱ ꓓꓴ ꓟ ꓙꓳ꓿ ꓮꓽ ꓙꓵ ꓠꓬ ꓖꓳ ꓗꓪ ꓐꓲ ꓜꓲꓼ ꓡꓰ ꓟ ꓥ ꓡꓳ꓿ ꓖꓳ ꓐꓲ ꓜꓲꓼ ꓟ ꓗꓹ ꓛꓲ ꓓꓴ ꓠꓬ ꓖꓳ ꓗꓪ ꓕꓱ ꓡꓱ ꓐꓰ ꓟꓶ ꓔꓬ ꓟ ꓑꓶꓸ ꓓꓴ ꓠꓬꓲ ꓬꓲ ꓖꓳ ꓗꓪ ꓓꓳꓹ ꓟꓴ ꓫꓱꓸ ꓖꓶ ꓢꓲ ꓠꓬꓲ ꓪꓴ-ꓢ ꓐꓰ ꓗꓹ ꓛꓲ ꓔꓬ ꓟ ꓥ ꓡꓳ꓿ ꓠꓬꓲ ꓠꓬꓲ ꓠꓴ ꓪꓽ ꓓꓵꓽ ꓙꓽ ꓠꓬꓲ ꓟꓲ ꓠꓯ ꓗꓪ ꓠꓴ ꓪꓽ ꓙꓳˍ ꓟ ꓮꓽ ꓙꓵ ꓠꓬ ꓐꓲ ꓜꓲꓼ ꓡꓳ ꓐꓰ ꓠꓴ ꓪꓽ ꓢꓪꓸ ꓔ ꓡ꓿ ꓮ ꓕꓯ ꓡꓰ ꓟꓽ ꓐꓲ ꓜꓲꓼ꓿ ꓖꓳ ꓡꓱ ꓐꓯ ꓥ ꓟꓲ ꓠꓴ ꓪꓽ ꓠꓲꓹ ꓟ ꓠꓯꓸꓼ ꓗꓪ ꓮꓸ ꓫꓵ ꓟꓲ ꓟꓽ ꓞꓹ ꓡꓰ ꓐꓲ ꓜꓲꓼ ꓡꓰꓳ ꓐꓰ ꓕꓱ ꓡꓱ ꓐꓰ ꓔꓬ ꓐꓷ ꓠꓬ ꓠꓴ ꓪꓽ ꓠꓬ ꓗꓹ ꓛꓲ ꓓꓴ ꓐꓯ ꓖꓴ ꓟꓽ ꓓꓳ꓿ ꓕꓱ ꓟ ꓕꓲ ꓡꓰ ꓥꓳ ꓟꓴꓽ ꓗꓪ ꓗꓴꓷꓼ ꓗꓪ ꓠꓬ ꓖꓳ ꓗꓪ ꓐꓰ ꓖꓳ ꓡꓱ ꓗꓹ ꓛꓲ ꓢꓲ ꓠꓬꓲ ꓪꓴ-ꓢ ꓔꓯ ꓮ ꓕꓯ ꓥ ꓟꓲ ꓕꓲ ꓞꓲꓼ ꓕꓲ ꓑ ꓓꓳꓹ ꓟꓴ ꓫꓱꓸ ꓖꓶ ꓔꓬ ꓟ ꓟꓬꓱꓽ ꓔꓯ ꓬꓲ ꓔꓬ ꓟ ꓥ ꓡꓳ꓿ ꓝꓮꓲ ꓕꓲ ꓙꓰ ꓠꓬ ꓠꓬꓲ ꓠꓬꓲ ꓣꓳ ꓘꓴ ꓜꓲ ꓞꓳ ꓠꓬ ꓘꓴ ꓜꓲ ꓞꓳ ꓢ ꓟ ꓐꓰ ꓕꓱ ꓡꓱ ꓐꓰ ꓮ ꓣꓳ ꓕꓱ ꓡꓱ ꓐꓰ ꓘꓶꓽ ꓔ ꓡꓳ꓿ ꓬꓲ ꓪꓴꓸ ꓘꓴ ꓜꓲ ꓞꓳ ꓕꓲ ꓟ ꓠꓬ ꓟꓴꓽ ꓗꓪ ꓗꓴꓷꓼ ꓗꓪ ꓞꓲ ꓬꓰ ꓟ ꓜꓲ ꓫꓬ ꓢꓴ ꓕꓲ ꓐꓱ ꓠꓬꓲ ꓘꓴ ꓜꓲ ꓞꓳ ꓠꓬ ꓟꓲ ꓠꓯ ꓗꓪ ꓔꓬ ꓟ ꓣꓳ ꓮꓽ ꓙꓵ ꓥ ꓠꓬ ꓓꓴ ꓓꓳ ꓙꓰ ꓟ ꓟꓴꓽ ꓗꓪ ꓗꓴꓷꓼ ꓙ ꓖꓴ ꓗꓪ ꓓꓴ ꓓꓳ ꓙꓰ ꓢꓴ ꓐꓰ ꓕꓱ ꓡꓱ ꓐꓰ ꓐꓯ ꓠꓹ ꓥ ꓡꓳ꓿ ꓖꓳ ꓟ ꓥ ꓟꓲ ꓕꓲ ꓜꓴ ꓝꓮꓲ ꓠꓬ ꓟꓲ ꓠꓯ ꓗꓪ ꓫꓵꓻ ꓘꓶꓽ ꓡꓰ ꓢꓲ ꓠꓬꓲ ꓪꓴ-ꓢ ꓬꓲ ꓚꓱꓸ ꓟꓶ ꓟ ꓟꓶ ꓡꓳ ꓐꓯ ꓥ ꓟꓲ ꓬꓲ ꓠꓬ ꓮꓸ ꓔꓳꓸ ꓪꓽ ꓡꓳ ꓕꓽ ꓗꓪ ꓝꓴꓲ ꓪꓽ ꓒꓵꓽ ꓚꓱꓹ ꓠꓹ ꓐꓱ ꓶ ꓖꓳ ꓗꓪ ꓞꓲ ꓬꓰ ꓢꓴ ꓕꓲ ꓐꓱ ꓕꓱ ꓐꓳ ꓓꓳ ꓕꓲ ꓢ ꓐꓱ ꓟ ꓗꓪ ꓠꓬ ꓜꓲ ꓫꓬ ꓢꓴ ꓠꓬ ꓟꓴꓽ ꓗꓪ ꓗꓴꓷꓼ ꓗꓪ ꓞꓲ ꓬꓰ ꓟ ꓕꓲ ꓐꓱ ꓗꓪ ꓔꓬ ꓟ ꓥ ꓡꓳ꓿ ꓖꓳ ꓟ ꓑꓶꓸ ꓓꓴ ꓟꓴꓽ ꓗꓪ ꓗꓴꓷꓼ ꓗꓪ ꓞꓲ ꓬꓰ ꓢꓴ ꓜꓲ ꓫꓬ ꓢꓴ ꓠꓬ ꓠꓬꓲ ꓕꓲ ꓟ ꓬꓲ ꓡꓳ꓿ ꓖꓳ ꓟꓬꓱꓽ ꓠꓬ ꓟꓲ ꓠꓯ ꓗꓪ ꓔꓬ ꓢꓴ ꓐꓰ ꓝꓴꓲ ꓪꓽ ꓒꓵꓽ ꓗꓪ ꓚꓱꓹ ꓔꓬ ꓢꓴ ꓚꓱꓹ ꓟ ꓖꓴ ꓡꓰ ꓢꓴ ꓖꓳ ꓟ ꓐꓱ ꓶ ꓠꓬ ꓬꓲ ꓠꓬ ꓟꓴꓽ ꓗꓪ ꓗꓴꓷꓼ ꓗꓪ ꓔꓬ ꓢꓲ ꓠꓬꓲ ꓐꓹ ꓐ ꓪꓴ-ꓢ ꓔꓯ ꓗꓪ ꓒꓬꓱꓽ ꓔꓳꓹ ꓟꓬ ꓔꓳ ꓢꓲ ꓠꓬꓲ ꓕꓱ ꓡꓱ ꓐꓰ ꓶꓻ ꓓꓰꓼ ꓪꓽ ꓘꓴ ꓜꓽ ꓖꓶ ꓔꓬ ꓟ ꓜꓲ ꓫꓬ ꓢꓴ ꓥ ꓡꓳ꓿ ꓕꓱ ꓟ ꓠꓬ ꓬꓲ ꓪꓽ ꓟꓬꓱꓽ ꓥ ꓡꓳ꓿ ꓕꓱ ꓡꓱ ꓐꓰ ꓮ ꓕꓯ ꓥ ꓐꓰ ꓕꓲ ꓠꓬꓲ ꓡꓰ ꓕꓲ ꓠꓬꓲ ꓮꓸ ꓫꓵ ꓑꓶꓸ ꓓꓴ ꓠꓬꓲ ꓥ ꓡ ꓐꓯ ꓠꓬ ꓣꓳ ꓘꓴ ꓜꓲ ꓞꓳ ꓠꓬ ꓕꓲ ꓠꓲꓹ ꓕꓲ ꓪꓽ ꓕꓲ ꓟ ꓥ ꓟ ꓑꓶꓸ ꓓꓴ ꓟꓴꓽ ꓗꓪ ꓗꓴꓷꓼ ꓗꓪ ꓔꓬ ꓟ ꓜꓲ ꓫꓬ ꓢꓴ ꓥ ꓟꓲ ꓟꓲ ꓠꓯ ꓗꓪ ꓔꓬ ꓟ ꓓꓴ ꓓꓳ ꓢꓴ ꓣꓳ ꓘꓴ ꓜꓲ ꓞꓳ ꓥ ꓟꓲ ꓝꓴꓲ ꓪꓽ ꓒꓬꓱꓽ ꓚꓱꓹ ꓔꓬ ꓟ ꓮꓽ ꓙꓵ ꓢꓴ ꓥ ꓟꓲ ꓘꓴ ꓜꓲ ꓞꓳ ꓠꓬ ꓕꓲ ꓠꓲꓹ ꓕꓲ ꓪꓽ ꓮꓽ ꓙꓵ ꓥ ꓟ ꓑꓶꓸ ꓓꓴ ꓖꓳ ꓗꓪ ꓠꓬ ꓬꓲ ꓠꓬ ꓡꓳ ꓒꓰ ꓗꓷ ꓟꓽ ꓓ꓿ ꓥꓪ ꓜꓲ ꓫꓬ ꓢꓴ ꓒꓬꓱꓽ ꓐꓰ ꓐꓯ ꓢꓲ ꓠꓬꓲ ꓟꓲ ꓠꓯ ꓗꓪ ꓟ ꓥ ꓠꓬ ꓝꓴꓲ ꓪꓽ ꓒꓬꓱꓽ ꓚꓱꓹ ꓔꓬ ꓢꓴ ꓘꓴ ꓜꓲ ꓞꓳ ꓔꓯ ꓥꓪ ꓟꓲ ꓡꓲ ꓗꓷꓳ ꓐꓰ ꓕꓱ ꓡꓱ ꓐꓰ ꓬꓲ ꓪꓽ ꓠꓬ ꓮ ꓕꓯ ꓟꓲ ꓡꓳ ꓒꓰ ꓗꓷ ꓟꓽ ꓓ꓿ ꓮꓸ ꓫꓵ ꓑꓶꓸ ꓓꓴ ꓠꓬꓲ ꓥ ꓡ ꓐꓯ ꓠꓬ ꓕꓲ ꓠꓲꓹ ꓕꓲ ꓪꓽ ꓙꓳ ꓟ ꓥ ꓟ ꓑꓶꓸ ꓓꓴ ꓥ ꓡꓳ꓿ ꓕꓲ ꓟ ꓑꓶꓸ ꓓꓴ ꓜꓲ ꓫꓬ ꓢꓴ ꓟꓬꓱꓽ ꓠꓬ ꓟꓴꓽ ꓗꓪ ꓗꓴꓷꓼ ꓗꓪ ꓮ ꓕꓯ ꓥ ꓟꓲ ꓓꓴ ꓟꓳ ꓫꓱꓹ ꓖꓶ ꓔꓬ ꓢꓲ ꓠꓬꓲ ꓟꓲ ꓠꓯ ꓗꓪ ꓔꓬ ꓢꓴ ꓝꓴꓲ ꓪꓽ ꓒꓬꓱꓽ ꓚꓱꓹ ꓔꓬ ꓢꓴ ꓮꓽ ꓙꓵ ꓐꓱ ꓥ ꓟꓲ ꓬꓲ ꓪꓽ ꓪꓽ ꓘꓴ ꓜꓽ ꓖꓶ ꓔꓬ ꓟ ꓥ ꓡꓳ꓿ ꓖꓳ ꓡꓱ ꓐꓯ ꓥ ꓟꓲ ꓬꓲ ꓪꓽ ꓠꓬ ꓗꓹ ꓛꓲ ꓟ ꓠꓲꓹ ꓟ ꓡꓰ ꓗꓹ ꓛꓲ ꓟ ꓪꓴ-ꓢ ꓬꓲ ꓐꓬꓱꓼ ꓡꓱꓼ ꓡꓱ ꓟ ꓗꓪ ꓐꓰ ꓪꓽ ꓘꓴ ꓜꓽ ꓖꓶ ꓔꓬ ꓟ ꓥ ꓡꓳ꓿ ꓠꓲꓹ ꓢ ꓟꓬ ꓢ ꓓꓴ ꓮꓽ ꓙꓵ ꓠꓬ ꓟꓽ ꓙꓳ꓿ ꓖꓳ ꓗꓪ ꓖꓳ ꓡꓱ ꓐꓯ ꓥ ꓟꓲ ꓗꓹ ꓛꓲ ꓛꓲ ꓡꓰ ꓕꓱ ꓡꓱ ꓪꓽ ꓘꓴ ꓜꓽ ꓖꓶ ꓔꓬ ꓟ ꓕꓱ ꓡꓱ ꓶꓼ ꓓꓰ ꓒꓬꓱꓽ ꓔꓳ ꓟꓬ ꓔꓳ ꓪꓴ-ꓢ ꓔꓯ ꓗꓪ ꓣꓳ ꓐꓱ ꓶ ꓓꓰ ꓖꓶ ꓔꓬ ꓟ ꓮꓽ ꓙꓵ ꓟꓬꓱꓽ ꓬꓰ ꓔꓬ ꓟ ꓥ ꓡꓳ꓿ ꓕꓱ ꓕꓲ ꓑ ꓗꓪ ꓠꓬ ꓠ ꓠꓬꓲ ꓟ ꓔꓯ ꓒꓳꓹ ꓟ ꓖꓶ ꓟ ꓚꓱꓹ ꓔꓯ ꓔꓲ ꓒ ꓤ ꓬꓳ ꓒꓴ ꓗꓪ ꓐꓰ ꓚ ꓟ ꓖꓶ ꓡ ꓥꓳ꓿ ꓧꓪ ꓧꓪ ꓕꓱ ꓕꓲ ꓙꓵꓹ ꓠ ꓠꓬꓲ ꓟ ꓔꓯ ꓒꓳꓹ ꓟ ꓖꓶ ꓟ ꓙꓲ ꓗꓪ ꓠꓬ ꓔ ꓠꓯꓹ ꓗꓪ ꓙꓳ ꓙꓰ ꓤ ꓠ ꓡꓰ ꓠ ꓠꓬꓲ ꓔ ꓟ ꓢꓷꓸ ꓬꓰ ꓔ ꓟ ꓚꓱꓹ ꓘꓴ ꓞꓳ ꓗꓪ ꓐꓰ ꓟꓸ ꓖꓶ ꓡ ꓟ ꓔꓯ ꓬꓲ ꓡꓰ ꓠ ꓠꓬꓲ ꓔ ꓟ ꓔꓯ ꓝꓸ ꓢꓷ ꓐꓯ ꓟꓸ ꓖꓶ ꓓꓴ ꓥꓳ꓿ ꓠꓬꓲꓸ ꓠꓬꓲ ꓘꓴ ꓞꓳ ꓗꓪ ꓐꓰ ꓕꓽ ꓩꓴ ꓓꓻ ꓟ ꓚꓱꓹ ꓐꓰ ꓬꓲ ꓔꓱꓹ ꓬꓲ ꓙꓲ-ꓢꓴ ꓢꓲ ꓤ ꓟꓽ ꓗꓷ ꓡꓰ ꓟ ꓬꓲ ꓔꓱꓹ ꓬꓲ ꓕꓼ ꓡꓰ ꓟ ꓚꓱꓹ ꓗꓳꓸ ꓟꓸ ꓡꓰ ꓟꓽ ꓞꓲ ꓘꓴ ꓞꓳ ꓟꓬꓱꓽ ꓗꓪ ꓐꓰ ꓠꓽ ꓡꓰ ꓝꓲ ꓟ ꓗꓳꓸ ꓟꓸ ꓡꓰ ꓟꓽ ꓞꓲ ꓟꓬꓱꓽ ꓗꓪ ꓐꓰ ꓔꓯ ꓑꓹ ꓤ ꓦ ꓡꓰ ꓝꓲ ꓟ ꓚꓱꓹ ꓔꓯ ꓟꓳꓸ ꓐꓯ ꓟꓸ ꓖꓶ ꓓꓴ ꓥꓳ꓿ ꓘꓴ ꓜꓲ ꓞꓳ ꓗꓪ ꓐꓰ ꓕꓼ ꓩ ꓟ ꓮꓯ-ꓢꓲ-ꓗꓷ-ꓟꓲ-ꓠꓲ-ꓗꓷ-ꓫꓲ ꓐꓯ ꓟ ꓛꓲ ꓥꓳꓽ ꓡꓰ ꓠꓬ ꓘꓴ ꓞꓳ ꓙꓲꓽ ꓪꓽ ꓗꓪ ꓐꓰ ꓕꓼ ꓩꓴ ꓙꓲˍ ꓟ ꓚꓱꓹ ꓔꓯ ꓟꓳꓸ ꓘꓴ ꓞꓳ ꓡꓰ ꓔꓶ ꓔ ꓟ ꓙꓳ ꓐꓷ꓿ ꓕꓲ ꓠꓬ ꓢꓲ ꓒꓽ ꓬꓰ-ꓢꓴ ꓬꓲ ꓫꓵꓽ ꓬꓲ ꓧꓪꓽ ꓥ ꓟ ꓢꓲꓽ ꓫꓬ ꓑꓸ ꓑꓸ ꓢꓲꓽ ꓫꓬ ꓗꓳ ꓓꓱ ꓔꓯ ꓘꓴꓽ ꓘꓴꓽ ꓠꓯ ꓠꓯ ꓔꓯꓹ ꓙꓰˍ ꓟ ꓕꓱ ꓡꓱ ꓫꓵꓽ ꓬꓰ-ꓢꓴ ꓔꓯ ꓠꓬ ꓘꓴ ꓞꓳ ꓙꓲꓽ ꓪꓽ ꓗꓪ ꓐꓰ ꓕꓼ ꓩꓴ ꓓꓻˍ ꓡꓳ ꓐꓰ ꓕꓱ ꓡꓱ ꓐꓯ ꓔ ꓡꓳ꓿ ꓠꓬꓲ ꓫꓵꓽ ꓕꓲ ꓫꓵꓽ ꓠꓬ ꓔꓲ ꓒ ꓪꓸ ꓔꓲ ꓙꓵꓽ ꓔꓶꓸ ꓥ ꓟ ꓣꓳ ꓔꓯ ꓠꓻ ꓡꓰ ꓠ ꓬꓰ-ꓢꓴ ꓮꓽ ꓟ ꓔꓯ ꓥ ꓟꓲ ꓘꓴ ꓜꓲ ꓞꓳ ꓗꓪ ꓐꓰ ꓕꓼ ꓩꓴ ꓓꓽ ꓡꓳ ꓐꓰ ꓕꓱ ꓡꓱ ꓐꓯˍ ꓡꓳ꓿ ꓢꓸ ꓫꓵꓽ ꓕꓲ ꓫꓵꓽ ꓠꓬ ꓔꓲ ꓒ ꓕꓲ ꓣꓳ ꓠꓬ ꓚꓲꓸ ꓛꓬ ꓟꓽ ꓢꓲ ꓟꓽ ꓫꓬ ꓛꓬ ꓥꓳꓽ ꓡꓰˍ ꓟ ꓤ ꓟꓶ ꓕꓲ ꓣꓳ ꓔꓯ ꓝꓴꓲ ꓬꓸ ꓖꓶˍ ꓠꓬ ꓘꓴ ꓜꓲ ꓞꓳ ꓗꓪ ꓐꓰ ꓕꓼ ꓩꓴ ꓙꓽ ꓡꓳ꓿ ꓐꓯ ꓟꓴ ꓢꓷꓸˍ ꓟ ꓠꓬ ꓔꓲ ꓒ ꓡꓰ ꓛꓬ ꓥꓳꓽ ꓡꓰ ꓟ ꓤ ꓟꓶ ꓤ ꓠꓬ ꓔꓲ ꓒ ꓠꓯꓸꓼ ꓗꓪ ꓝꓴꓲ ꓬꓲꓹ ꓟꓽ ꓓ꓿ ꓠꓱꓸ ꓐꓯꓼ ꓕꓲ ꓣꓳ ꓠꓯꓸꓼ ꓗꓪ ꓢꓲ ꓝꓴꓲ ꓣꓷꓠꓸ ꓓ ꓥ꓿ ꓢ ꓫꓵꓽ ꓕꓲ ꓫꓵꓽ ꓑꓲ-ꓫꓳꓼ ꓐꓯˍ ꓟ ꓔꓲ ꓒ ꓓꓽ ꓟꓵꓽ ꓐꓬꓱꓼ ꓘꓶꓽ ꓔꓯ ꓪꓯ-ꓔꓲ-ꓗꓷ ꓔꓲ ꓒ ꓪꓸ ꓔꓲ ꓙꓵꓽ ꓔꓶꓸ ꓗꓪ ꓐꓰ ꓙꓵꓽ ꓪ ꓟꓽ ꓖꓶ ꓡ ꓡ ꓔꓲ ꓒ ꓕꓲ ꓣꓳ ꓔꓯ ꓔꓲ ꓒ ꓓꓽ ꓑꓲ-ꓫꓳꓼ ꓕꓱ ꓡꓰ ꓟꓵꓽ ꓐꓬꓱꓼ ꓘꓶꓽ ꓖꓶˍ ꓠꓬ ꓖꓶ ꓢꓴ ꓔꓲ ꓒ ꓓꓽ ꓥ ꓟꓲ ꓘꓳ ꓣꓴ ꓢꓴ ꓔꓲ ꓒ ꓓꓽ ꓔꓯ ꓥ ꓟꓲ ꓘꓴ ꓜꓲ ꓞꓳ ꓗꓪ ꓐꓰ ꓕꓼ ꓩꓴ ꓙꓲ ꓥ꓿ ꓐꓯ ꓟꓴ ꓢꓷꓸˍ ꓟ ꓠꓬ ꓔꓲ ꓒ ꓪꓸ ꓔꓲ ꓠꓯꓸꓼ ꓗꓪ ꓐꓰ ꓙꓵꓽ ꓪ ꓟꓽ ꓖꓶ ꓡ ꓠꓬ ꓔꓲ ꓒ ꓓꓽ ꓟꓵꓽ ꓐꓬꓱꓼ ꓘꓶꓽ ꓔꓯ ꓖꓶ ꓟꓽ ꓓ꓿ ꓥꓪꓽ ꓟ ꓕꓲ ꓟ ꓝꓴꓲ ꓬꓲꓹ ꓖꓶ ꓐ ꓡ ꓢꓴ ꓙꓵꓽ ꓪ ꓑꓯꓹ ꓟꓶ ꓢꓴ ꓕꓲ ꓣꓳ ꓠꓬ ꓢꓳ ꓡꓰ ꓝꓴꓲ ꓬꓲꓹ ꓡ ꓟ ꓔꓯ ꓑꓲꓸ ꓦ ꓔ ꓟ ꓟꓽ ꓙꓳ ꓢꓴ ꓟꓲꓽ ꓙꓬ ꓗꓪ ꓒꓴ ꓒꓴ ꓡꓯꓽ ꓡꓯ ꓢꓳ ꓝꓴꓲ ꓔꓯ ꓕꓱ ꓡꓱ ꓬꓲꓹ ꓡ ꓟ ꓬꓲ ꓠꓬ ꓕꓲ ꓫꓵꓽ ꓕꓲ ꓫꓵꓽ ꓛꓬ ꓥꓳꓽ ꓡꓰ ꓐꓷˍ ꓐꓰ ꓕꓱ ꓡꓱ ꓐꓯˍ ꓠꓬ ꓬꓲ ꓔꓯ ꓥ ꓟꓲ ꓘꓴ ꓜꓲ ꓞꓳ ꓗꓪ ꓐꓰ ꓕꓼ ꓩꓴ ꓠ ꓡꓳꓼ ꓥ꓿ ꓐꓯ ꓟꓴ ꓢꓷꓸˍ ꓟ ꓠꓬ ꓝꓴꓲ ꓬꓲꓹ ꓖꓶ ꓠꓹ ꓟ ꓙꓵꓽ ꓪ ꓑꓯꓹ ꓟꓶ ꓢꓴ ꓮꓽ ꓟ ꓥ ꓟꓲ ꓢꓳ ꓡꓰ ꓬꓲꓹ ꓡ ꓟ ꓝꓴꓲ ꓔꓯ ꓮꓽ ꓟ ꓔꓯ ꓥ ꓟꓲ ꓐꓯ ꓟꓽ ꓓ꓿ ꓕꓱ ꓟ ꓠꓬ ꓘꓴ ꓜꓲ ꓞꓳ ꓗꓪ ꓐꓰ ꓕꓼ ꓡꓰˍ ꓟ ꓐꓯ ꓟꓴ ꓢꓷꓸˍ ꓟ ꓠꓬ ꓘꓴ ꓜꓲ ꓞꓳ ꓙꓵꓽ ꓪ ꓗꓪ ꓐꓰ ꓕꓼ ꓩꓴ ꓓꓻˍ ꓡꓳ꓿ ꓘꓴ ꓜꓲ ꓞꓳ ꓙꓵꓽ ꓪ ꓗꓪ ꓐꓰ ꓟꓽ ꓥ ꓥ ꓬꓲ ꓔꓱꓹ ꓬꓲ ꓕꓼ ꓡꓰˍ ꓟ ꓐꓯ ꓟꓴ ꓢꓷꓸˍ ꓟ ꓠꓬ ꓬꓲ ꓔꓱꓹ ꓬꓲ ꓙꓲ-ꓢꓴ ꓢꓲ ꓤ ꓟꓽ ꓗꓷ ꓡꓰˍ ꓟ ꓘꓴ ꓜꓲ ꓞꓳ ꓠꓯꓸꓼ ꓗꓪ ꓟ ꓕꓲ ꓣꓳ ꓟꓽ ꓗꓷ ꓡꓰˍ ꓟ ꓔꓯ ꓐꓯ ꓠꓲꓹ ꓫꓵˍ ꓟ ꓥ ꓪ꓿ ꓕꓲ ꓠꓬ ꓮꓸ ꓫꓵ ꓥ ꓐꓯˍ ꓠꓬ ꓗꓳꓸ ꓓꓵꓽ ꓠꓬꓲꓽ ꓔꓱꓹ ꓗ ꓡꓰ ꓢꓴ ꓦꓬꓼ ꓟ ꓘꓴꓽ ꓗꓪ ꓟ ꓤ ꓠꓱ ꓔꓯ ꓧꓳꓹ ꓞꓰꓻ ꓗꓷ ꓢꓴ ꓠꓬ ꓧꓳꓹ ꓞꓰꓻ ꓗꓷ ꓟ ꓕꓯ ꓠꓬꓲ ꓗꓪ ꓚꓳ ꓬꓲ ꓠꓬ ꓙꓲ-ꓢꓴ ꓢꓲ ꓤ ꓟꓽ ꓗꓷ ꓡꓰꓳ꓿ ꓘꓴ ꓜꓲ ꓞꓳ ꓗꓪ ꓟ ꓕꓲ ꓣꓳ ꓟꓽ ꓗꓷ ꓡꓰꓳ꓿ ꓬꓲ ꓠꓬ ꓘꓴ ꓜꓲ ꓞꓳ ꓬꓲ ꓐꓽ ꓗꓪ ꓛꓲˍ ꓡꓳ꓿ ꓕꓱ ꓕꓲ ꓘꓴꓸ ꓗꓪ ꓐꓯ ꓟꓴ ꓢꓷꓸˍ ꓟ ꓠꓬ ꓬꓲ ꓔꓱꓹ ꓬꓲ ꓧꓳꓹ ꓞꓰꓻ ꓡꓰˍ ꓟ ꓔꓯ ꓐꓯ ꓠꓲꓹ ꓫꓵˍ ꓟ ꓟꓽ ꓥ꓿ ꓟꓬ ꓞꓲꓼ ꓤ ꓢꓲ ꓢꓳ ꓔꓯ ꓦꓬꓼ ꓟ ꓘꓴꓽ ꓗꓪ ꓟ ꓧꓳꓹ ꓞꓰꓻ ꓝꓲˍ ꓟ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓠꓬꓲꓽ ꓫꓵꓽ ꓕꓲ ꓫꓵꓽ ꓠꓬ ꓘꓴ ꓜꓲ ꓞꓳ ꓡꓰ ꓟꓸ ꓖꓶ ꓡ ꓟ ꓙꓲ ꓠꓲꓹ ꓚꓱꓹ ꓔꓯ ꓒꓳꓹ ꓔꓴ ꓢꓴ ꓔꓳꓹ ꓢꓴ ꓙꓲ ꓠꓲꓹ ꓚꓱꓹ ꓔꓯ ꓧꓶꓸ ꓡꓰ ꓠ ꓟꓸ ꓢꓴ ꓕꓱ ꓡꓱ ꓫꓵꓽ ꓔꓯ ꓥ ꓟꓲ ꓘꓴ ꓜꓲ ꓞꓳ ꓗꓪ ꓐꓰ ꓕꓼ ꓟꓽ ꓛꓲ ꓬꓲ ꓔꓱꓹ ꓬꓲ ꓠꓬ ꓙꓲ-ꓢꓴ ꓢꓲ ꓤ ꓟꓽ ꓗꓷ ꓡꓰꓳ꓿ ꓘꓴ ꓜꓲ ꓞꓳ ꓗꓪ ꓟ ꓕꓲ ꓣꓳ ꓟꓽ ꓗꓷ ꓡꓰꓳ꓿ ꓮꓸ ꓐꓽ ꓗꓪ ꓟ ꓕꓲ ꓣꓳ ꓗꓷ ꓡꓰ ꓓꓴ ꓟ ꓥ ꓪ ꓐꓰ ꓘꓴ ꓜꓲ ꓞꓳ ꓡꓰ ꓕꓱ ꓟ ꓠꓬꓲꓽ ꓫꓵꓽ ꓔꓯ ꓡꓰ ꓟꓸ ꓖꓶ ꓡ ꓡꓳ꓿ ꓕꓱ ꓟ ꓠꓬꓲꓽ ꓫꓵꓽ ꓠꓬ ꓠꓬꓲꓸ ꓠꓬꓲ ꓗꓪ ꓙꓳ ꓠꓴ ꓔꓯ ꓕꓼ ꓩꓸ ꓥꓳ ꓐꓯ ꓟꓽ ꓛꓲ ꓬꓲ ꓔꓱꓹ ꓬꓲ ꓛꓲ ꓥꓳꓽ ꓡꓰ ꓠꓬ ꓘꓴ ꓜꓲ ꓞꓳ ꓬꓲ ꓐꓽ ꓗꓪ ꓛꓲ ꓡꓰ ꓓꓴ ꓟ ꓥ ꓪ꓿ ꓖꓳ ꓡꓱ ꓥ ꓟꓲ ꓝꓴꓲ ꓝꓮꓲ ꓕꓲ ꓧꓪꓹ ꓣꓷꓠꓸ ꓤ ꓢꓲ ꓠꓲ ꓬꓸ ꓖꓶ ꓡ ꓠꓬ ꓙꓲ-ꓢꓴ ꓢꓲ ꓤ ꓕꓲ ꓧꓪꓹ ꓘꓴ ꓜꓲ ꓞꓳ ꓗꓪ ꓟ ꓕꓲ ꓣꓳ ꓕꓲ ꓧꓪꓹ ꓗꓷ ꓡꓰ ꓓꓴ ꓟ ꓥ ꓪ꓿ ꓖꓳ ꓡꓱ ꓥ ꓟꓲ ꓕꓱ ꓟ ꓔꓯ ꓝꓴꓲ ꓬꓲꓸ ꓖꓶˍ ꓟ ꓙꓵꓽ ꓪ ꓑꓯꓹ ꓟꓶ ꓢꓴ ꓔꓲ ꓒ ꓐꓴ ꓥ ꓟꓲ ꓮꓽ ꓙꓵ ꓔꓯ ꓕꓱ ꓡꓱ ꓬꓲꓸ ꓖꓶˍ ꓟ ꓟꓽ ꓙꓳ꓿ ꓕꓲ ꓐꓱ ꓔꓲ ꓒ ꓐꓴ ꓠꓬ ꓕꓱ ꓟ ꓔꓯ ꓬꓲꓸ ꓖꓶ ꓟꓽ ꓠꓲꓹ ꓫꓵ꓿ ꓔꓲ ꓒ ꓓꓽ ꓐꓴ ꓟꓲꓽ ꓙꓬ ꓗꓪ ꓟꓴˍ ꓟ ꓕꓲ ꓝꓸ ꓗꓪ ꓙꓲ ꓢꓷ ꓝꓴꓲ ꓣꓷꓠꓸ ꓠꓹ ꓟ ꓐꓯ ꓡꓳ ꓫꓵꓽ ꓙꓳ ꓥ꓿ ꓖꓳ ꓕꓯ ꓠꓱꓸ ꓐꓯꓼ ꓕꓲ ꓝꓸ ꓗꓪ ꓙꓲ ꓢꓷ ꓝꓴꓲ ꓬꓲꓸ ꓠꓹ ꓡꓳ ꓥ꓿ ꓝꓮꓲ ꓘꓴ ꓜꓲ ꓞꓳ ꓗꓪ ꓐꓰ ꓘꓴ ꓞꓳ ꓟꓬꓱꓽ ꓟꓯꓻ ꓢꓴ ꓔꓲ ꓒ ꓓꓽ ꓐꓴ ꓔꓲ ꓒ ꓐꓴ ꓔꓲ ꓟꓸ ꓐꓴ ꓐꓽ ꓐꓴ ꓕꓱ ꓡꓱ ꓫꓵꓽ ꓔꓯ ꓟꓬꓱꓽ ꓗꓪ ꓐꓰ ꓠꓽ ꓡꓰ ꓝꓲˍ ꓟ ꓟꓽ ꓥ ꓠꓬ ꓔꓲ ꓑꓹ ꓤ ꓦꓽ ꓦ ꓔ ꓟ ꓕꓱ ꓡꓱ ꓫꓵꓽ ꓙꓳˍ ꓡꓳ꓿ ꓟꓬꓱꓽ ꓗꓪ ꓐꓰ ꓦꓽ ꓡꓰ ꓝꓲ ꓐ ꓡ ꓟ ꓠꓬ ꓕꓲ ꓠꓬ ꓑꓲꓸ ꓫꓳꓸ ꓐꓯˍ ꓟ ꓔꓲ ꓒ ꓓꓽ ꓐꓴ ꓔꓯ ꓡꓯꓼ ꓒꓯꓹ ꓛꓲ ꓗꓪ ꓛꓲ ꓥꓳꓽ ꓡꓰˍ ꓟ ꓠꓻ ꓡꓰ ꓝꓲˍ ꓟ ꓕꓱ ꓡꓱ ꓫꓵꓽ ꓙꓳˍ ꓠꓬ ꓘꓴ ꓞꓳ ꓟꓬꓱꓽ ꓗꓪ ꓐꓰ ꓠꓽ ꓡꓰ ꓝꓲ ꓐ ꓡ ꓡꓳ꓿ ꓔꓲ ꓒ ꓙꓵꓽ ꓪ ꓘꓳ ꓣꓴ ꓟꓶˍ ꓟ ꓟꓽ ꓙꓳ ꓙꓳ꓿ ꓑꓸ ꓑꓸ ꓚ ꓔ ꓟ ꓟꓲ ꓢ ꓬꓰˍ ꓟ ꓔꓯ ꓬꓰ ꓠꓹ ꓟ ꓢꓯꓼ ꓕꓵꓼ ꓢꓴ ꓖꓳ ꓕꓲ ꓣꓳ ꓔꓯ ꓥ ꓟꓲ ꓘꓴ ꓞꓳ ꓟꓬꓱꓽ ꓗꓪ ꓐꓰ ꓠꓽ ꓡꓰ ꓝꓲ ꓐ ꓡ ꓡꓳ꓿ ꓘꓴ ꓞꓳ ꓥ ꓠꓬ ꓘꓴ ꓞꓳ ꓗꓪ ꓐꓰ ꓢꓲꓽ ꓫꓬ ꓑꓸ ꓑꓸ ꓟꓽ ꓘꓳ ꓣꓴ ꓝꓲ ꓫꓵꓽ ꓕꓱ ꓡꓱ ꓫꓵꓽ ꓥ ꓟꓲ ꓦꓽ ꓡꓰ ꓝꓲ ꓫꓵꓽ ꓙꓳ ꓡ ꓓꓴ ꓥꓳ꓿ ꓢ ꓟ ꓕꓲ ꓟ ꓝꓴꓲ ꓬꓲꓸ ꓖꓶ ꓠꓹ ꓟ ꓙꓵꓽ ꓪ ꓑꓯꓹ ꓟꓶ ꓢꓴ ꓟꓽ ꓥ ꓥ꓿ ꓞꓳ ꓤ ꓕꓲ ꓣꓳ ꓠꓬ ꓞꓳ ꓔꓯ ꓙꓵꓽ ꓪ ꓑꓯꓹ ꓟꓶ ꓢꓴ ꓕꓲ ꓣꓳˍ ꓡꓰ ꓐꓰ ꓝꓴꓲ ꓬꓲꓸ ꓖꓶˍ ꓟ ꓬꓰˍ ꓠꓬ ꓘꓴ ꓜꓲ ꓞꓳ ꓗꓪ ꓐꓰ ꓔꓶ ꓦ ꓟ ꓝꓴꓲ ꓬꓲꓸ ꓖꓶˍ ꓟ ꓪꓽ ꓘꓴ ꓘꓶꓽ ꓘꓴ ꓢꓲ ꓞꓳ ꓔꓯ ꓝꓴꓲ ꓬꓲꓸ ꓖꓶˍ ꓠꓬ ꓕꓱ ꓟ ꓥ ꓟꓲ ꓬꓲ ꓔꓯ ꓟꓬꓱꓽ ꓗꓪ ꓐꓰ ꓠꓽ ꓡꓰ ꓝꓲˍ ꓟ ꓠꓱꓸ ꓐꓯꓼ ꓠꓽ ꓡꓰ ꓝꓲˍ ꓟ ꓮꓽ ꓟꓬꓹ ꓫꓵꓽ ꓬꓲꓻ ꓙꓵ ꓥ꓿ ꓡꓲ ꓫꓵꓽ ꓕꓲ ꓫꓵꓽ ꓝꓴꓲ ꓬꓲꓸ ꓖꓶ ꓠꓹ ꓟ ꓙꓵꓽ ꓪ ꓑꓯꓹ ꓟꓶ ꓢꓴ ꓕꓲ ꓣꓳ ꓡꓰ ꓝꓴꓲ ꓬꓲꓸ ꓔ ꓕꓯ ꓔꓲ ꓒ ꓡꓰ ꓥꓪ ꓔꓯ ꓟꓽ ꓢꓲꓽ ꓟꓽ ꓫꓬ ꓟ ꓫꓸ ꓪ ꓕꓱ ꓡꓳ ꓐꓰ ꓕꓱ ꓡꓰ ꓐꓯ ꓟꓵ ꓕꓱ ꓢꓴ ꓝꓴꓲ ꓧꓪ ꓢꓴ ꓚꓵ ꓚꓵ ꓠꓬ ꓕꓱ ꓡꓳ ꓫꓵꓽ ꓟꓽ ꓙꓳ ꓥ ꓟꓲ ꓕꓱ ꓡꓱ ꓐꓯ ꓢꓴ ꓔꓯ ꓥ ꓟꓲ ꓘꓴ ꓞꓳ ꓟꓬꓱꓽ ꓗꓪ ꓐꓰ ꓠꓽ ꓡꓰ ꓝꓲˍ ꓟ ꓠꓱꓸ ꓐꓯꓼ ꓘꓴ ꓪꓴꓽ ꓞꓳ ꓡꓰ ꓠꓽ ꓡꓰ ꓝꓲ ꓐ ꓡ ꓟ ꓮꓽ ꓟꓬꓹ ꓫꓵꓽ ꓕꓱ ꓡꓰ ꓣꓱꓽ ꓫꓵꓽ ꓔꓯ ꓥ ꓟꓲ ꓠꓽ ꓡꓰ ꓝꓲˍ ꓟ ꓙꓳ ꓡ ꓓꓴ ꓥꓳ꓿ ꓥꓪꓽ ꓫꓵꓽ ꓕꓲ ꓫꓵꓽ ꓦꓲ ꓢꓲ ꓟ ꓟꓽ ꓣꓳ ꓠꓹ ꓟ ꓕꓲ ꓞꓲꓼ ꓕꓲ ꓑ ꓐꓱ ꓶ ꓐꓯ ꓞꓰꓹ ꓔ ꓢꓴ ꓔꓲ ꓟ ꓐꓴ ꓐꓽ-ꓓ ꓐꓴ ꓡꓯꓼ ꓒꓯꓹ ꓝꓸ ꓠꓹ ꓟ ꓟꓽ ꓥ ꓠꓬ ꓗꓴꓷꓼ ꓙꓲꓽ ꓢꓴ ꓣꓳ ꓦꓲ ꓗꓪ ꓙꓲꓽ ꓢꓴ ꓡꓯꓼ ꓒꓯꓹ ꓝꓸ ꓡꓯꓸ ꓟꓽ ꓣꓴˍ ꓟ ꓕꓱ ꓡꓱ ꓫꓵꓽ ꓬꓰˍ ꓠꓬ ꓟꓬꓱꓽ ꓗꓪ ꓐꓰ ꓠꓽ ꓡꓰ ꓝꓲˍ ꓟ ꓕꓱ ꓡꓱ ꓫꓵꓽ ꓬꓰ ꓐ ꓡ ꓡꓳ꓿ ꓟꓬꓱꓽ ꓗꓪ ꓐꓰ ꓔꓲ ꓑꓹ ꓤ ꓦ ꓡꓰ ꓝꓲˍ ꓟ ꓔꓲ ꓒ ꓓꓽ ꓑꓲ-ꓫꓳꓸ ꓔꓯ ꓠꓻ ꓓꓴ ꓡꓰ ꓝꓲˍ ꓟ ꓬꓰˍ ꓠꓬ ꓟꓬꓱꓽ ꓗꓪ ꓐꓰ ꓔꓲ ꓑꓹ ꓤ ꓦ ꓝꓲˍ ꓟ ꓬꓰ ꓐ ꓡ ꓡꓳ꓿ ꓓꓲ-ꓗꓷ ꓐꓯˍ ꓟ ꓔꓲ ꓒ ꓟꓵꓽ ꓐꓱꓽ ꓘꓶꓽ ꓔꓯ ꓘꓳꓹ ꓣꓴ ꓠꓹ ꓟ ꓐꓱ ꓶ ꓙꓽ ꓗꓷ ꓔ ꓢꓴ ꓟꓵꓽ ꓙ ꓒ ꓐꓴ ꓠꓬ ꓑꓸ ꓑꓸ ꓚꓸ ꓠꓹ ꓟ ꓟꓲ ꓢ ꓬꓰ ꓠꓹ ꓟ ꓢꓯꓼ ꓕꓵꓼˍ ꓟ ꓕꓱ ꓡꓱ ꓫꓵꓽ ꓬꓰˍ ꓥ ꓟꓲ ꓬꓲ ꓔꓯ ꓟꓬꓱꓽ ꓗꓪ ꓐꓰ ꓔꓯ ꓑꓹ ꓤ ꓦ ꓝꓲˍ ꓟ ꓙꓳˍ ꓡꓳ꓿ ꓢ ꓫꓵꓽ ꓕꓲ ꓫꓵꓽ ꓔꓲ ꓒ ꓕꓲ ꓣꓳ ꓠꓬ ꓝꓴꓲ ꓬꓲ ꓖꓶ ꓠꓹ ꓟ ꓙꓵꓽ ꓪ ꓟꓽ ꓙꓳ ꓙꓳ ꓝꓴꓲ ꓬꓲ ꓖꓶˍ ꓟ ꓢꓯꓼ ꓕꓵꓼˍ ꓠꓬ ꓕꓱ ꓟ ꓬꓲ ꓔꓯ ꓔꓲ ꓒ ꓟꓬꓱꓽ ꓗꓪ ꓐꓰ ꓔꓯ ꓑꓹ ꓤ ꓦ ꓡꓰ ꓝꓲˍ ꓟ ꓬꓲ ꓬꓰ ꓠꓬꓲ ꓔ ꓟ ꓟꓬꓱꓽ ꓔꓯ ꓔꓯ ꓑꓹ ꓤ ꓦ ꓡꓰ ꓝꓲˍ ꓟ ꓬꓰ ꓐ ꓡ ꓡꓳ꓿ ꓖꓳ ꓟ ꓡꓰ ꓐꓰ ꓕꓲ ꓡꓰ ꓝꓴꓲ ꓬꓲ ꓖꓶ ꓠꓹ ꓟ ꓙꓵꓽ ꓪ ꓑꓯꓹ ꓟꓶ ꓢꓴ ꓔꓯ ꓝꓴꓲ ꓬꓲ ꓡ ꓢꓴ ꓠꓬ ꓟꓽ ꓣꓳꓽ ꓟꓽ ꓔꓱꓹˍ ꓟ ꓜꓲ ꓞꓳꓹ ꓔ ꓟ ꓟꓽ ꓢꓲꓽ ꓟꓽ ꓫꓬ ꓟ ꓕꓱ ꓡꓳ ꓐꓰ ꓕꓱ ꓡꓰ ꓚꓵ ꓚ ꓠꓬ ꓟꓽ ꓕꓱˍ ꓥ ꓟꓲ ꓕꓱ ꓡꓳ ꓐꓰ ꓕꓱ ꓡꓱ ꓐꓯˍ ꓠꓬ ꓬꓲ ꓔꓯ ꓟꓬꓱꓽ ꓗꓪ ꓐꓰ ꓔꓯ ꓑꓹ ꓤ ꓦ ꓡꓰ ꓝꓲ ꓐ ꓡ ꓡꓳ꓿ ꓑꓲ-ꓫꓳꓸ ꓔꓲ ꓒ ꓓꓽ ꓐꓴ ꓠꓬ ꓔꓲ ꓒ ꓕꓽ ꓕꓲ ꓣꓳ ꓡꓳ ꓡꓰ ꓔꓲ ꓒ ꓟꓵꓽ ꓐꓱꓽ ꓘꓶꓽ ꓔꓯ ꓘꓳꓹ ꓣꓴ ꓠꓹ ꓟ ꓙꓵꓽ ꓪ ꓐꓯˍ ꓟ ꓕꓱ ꓟ ꓟꓽ ꓖꓶ ꓡ ꓡ ꓠꓱꓸ ꓐꓯꓼ ꓕꓲ ꓟꓵꓽ ꓗꓪ ꓙꓳ ꓕꓲ ꓣꓳ ꓔꓯ ꓔꓲ ꓒ ꓟꓵꓽ ꓐꓱꓽ ꓘꓶꓽ ꓖꓶˍ ꓠꓬ ꓬꓲ ꓔꓯ ꓟꓬꓱꓽ ꓗꓪ ꓐꓰ ꓠꓽ ꓡꓰ ꓝꓲˍ ꓟ ꓔꓲ ꓒ ꓙꓵꓽ ꓪ ꓘꓳꓹ ꓣꓴ ꓢꓴ ꓔꓯ ꓥ ꓟꓲ ꓟꓬꓱꓽ ꓗꓪ ꓐꓰ ꓔꓯ ꓑꓹ ꓤ ꓦ ꓡꓰ ꓝꓲˍ ꓟ ꓕꓱ ꓡꓱ ꓫꓵꓽ ꓬꓰ ꓐ ꓡ ꓡꓳ꓿ ꓞꓳ ꓤ ꓕꓲ ꓣꓳ ꓠꓬ ꓘꓴ ꓪꓴꓽ ꓞꓳ ꓘꓴꓽ ꓗꓪ ꓗꓶꓸ ꓕꓯ ꓝꓸ ꓔ ꓟ ꓟꓽ ꓙꓳ ꓙꓳ ꓮꓽ ꓣꓳ ꓬꓯꓼ ꓟꓲꓽ ꓙꓬ ꓗꓪ ꓡꓯꓼ ꓒꓯꓹ ꓝꓸ ꓠꓹ ꓟ ꓢꓯꓼ ꓕꓵꓼ ꓢꓴ ꓔꓯ ꓥ ꓟꓲ ꓔꓲ ꓑꓹ ꓤ ꓦ ꓡꓰ ꓝꓲˍ ꓟ ꓕꓱ ꓡꓱ ꓫꓵꓽ ꓬꓰ ꓐ ꓡ ꓡꓳ꓿ ꓕꓱ ꓟ ꓠꓬ ꓘꓴ ꓪꓴꓽ ꓞꓳ ꓗꓪ ꓐꓰ ꓔꓶ ꓔ ꓟ ꓚꓱꓹ ꓥ ꓡꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓕꓱ ꓕꓲ ꓑ ꓗꓪ ꓠꓬ ꓟꓴꓽ ꓖꓳ ꓡꓱ ꓫꓴ ꓒꓴ ꓖꓶ ꓓꓴ ꓬꓲ ꓙꓵꓽ ꓥ ꓡꓳ꓿ RVA ꓡꓲ ꓢꓴ ꓢꓰ ꓓꓴ ꓠ ꓡꓳꓸ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓡꓲ ꓢꓴ ꓟꓴꓽ ꓖꓪ ꓐꓳ ꓒ ꓐꓰ ꓟꓴꓽ ꓖꓪ ꓒ ꓓꓽ ꓮꓸ ꓞꓲ ꓡꓰ ꓐꓳ ꓔ ꓢꓲ ꓬꓲ ꓡꓲ ꓗꓪ ꓔ ꓟ ꓪꓽ ꓘꓴ ꓐꓯˍ ꓟꓴꓽ ꓖꓳ ꓡꓱ ꓫꓴ ꓔꓯ RVA ꓡꓲ ꓢꓴ ꓢꓰ ꓓꓴ ꓠ ꓡꓳꓸ ꓢꓰ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓶ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓣꓱꓽ ꓓꓴ ꓬꓲ ꓡꓯ ꓮꓽ ꓙꓵ ꓢꓴ ꓧꓪꓸ ꓧꓪ ꓔꓬ꓿ ꓫꓸ ꓓꓴ ꓙꓪ ꓕꓯ ꓥ ꓟꓲ ꓪꓽ ꓘꓴ꓿ ꓤ ꓠꓬꓲ ꓡ ꓓꓴ ꓙꓪ ꓕꓯ ꓥ ꓟꓲ ꓪꓽ ꓘꓴ꓿ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓐꓲ ꓮ ꓟꓲ ꓐꓱ ꓶ ꓥ ꓟꓲ ꓪꓽ ꓘꓴ꓿ ꓐꓹ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴ ꓟ ꓗꓪ ꓣꓳ ꓠꓲꓹ ꓕ ꓐꓬ ꓟꓳ ꓫꓵꓻ ꓖꓴ